ꓧꓪ ꓧꓪ ꓕꓱ ꓕꓲ ꓙꓵꓹ ꓫꓸ ꓢꓴ ꓟꓶꓽ ꓢꓴˍ ꓐꓰ ꓫꓸ ꓕꓱˍ ꓟ ꓙꓲꓽ ꓗꓪ ꓠꓬ ꓗꓬ-ꓕ-ꓡꓲ ꓢꓳ-ꓫꓬ-ꯇꯤ-ꓛꓲ ꓐꓯˍ ꓟ ꓗꓪ ꓚꓳ ꓟꓬꓱꓽ ꓟꓯꓻ ꓔ ꓟ ꓐꓯˍ ꓟ ꓚꓱꓽ ꓔꓯ ꓟꓳꓸ ꓐꓯ ꓟꓸ ꓖꓶ ꓓꓴ ꓥꓳ꓿ ꓣꓳ ꓟꓲ ꓠꓯ ꓞꓳ ꓤ ꓠꓯꓸꓼ ꓗꓪ ꓟꓲ ꓠꓯ ꓞꓳ ꓤ ꓪ ꓙꓲꓽ ꓪꓽ ꓐꓯˍ ꓟ ꓙꓳˍ ꓟ ꓡꓰ ꓐꓰ ꓕꓲ ꓡꓰ ꓟꓬꓱꓽ ꓟꓯꓻ ꓔ ꓟ ꓥ ꓟꓲ ꓙꓳˍ ꓡꓳ꓿ ꓪ ꓙꓲꓽ ꓪꓽ ꓓꓰꓽ ꓣꓴ ꓢꓲ ꓟꓬꓱꓽ ꓬꓯꓸ ꓟ ꓟꓽ ꓙꓳˍ ꓠꓬ ꓦꓲ ꓕꓲ ꓦꓲ ꓔꓯ ꓡꓯꓼ ꓒꓯꓹ ꓕꓲ ꓐꓽ ꓡꓰ ꓫꓬꓹ ꓢꓲ ꓠꓲ ꓕꓲ ꓐꓽ ꓠꓬ ꓐꓬꓺ ꓡꓰ ꓝꓲˍ ꓟ ꓡꓰ ꓐꓰ ꓕꓲ ꓡꓰ ꓥ ꓪ꓿ ꓖꓳ ꓟ ꓪꓴꓸ ꓠꓬꓲ ꓠꓲ ꓫꓬꓹ ꓓꓳ ꓥ ꓟꓲ ꓐꓬꓺ ꓡꓰˍ ꓟ ꓥ ꓡꓳ꓿ ꓞꓳ ꓤ ꓪ ꓙꓲꓽ ꓪꓽ ꓔꓯ ꓢꓷꓸ ꓡꓰ ꓗꓸ ꓠꓯ ꓞꓳ ꓤ ꓠꓬ ꓓꓵꓽ ꓙꓽ ꓗꓴꓸ ꓔ ꓟ ꓠꓲꓹ ꓟ ꓡꓰ ꓢꓯꓸ ꓔꓬ ꓠꓹ ꓟ ꓟꓬꓱꓽ ꓟꓯꓻ ꓠ ꓗꓹ ꓡꓳ꓿ ꓞꓳ ꓤ ꓕꓲ ꓣꓳ ꓢꓯꓸ ꓔꓬ ꓢꓷ ꓪ ꓙꓲꓽ ꓪꓽ ꓙꓳˍ ꓟ ꓠꓯꓸꓼ ꓗꓪ ꓞꓳ ꓤ ꓮꓽ ꓙꓵ ꓢꓯꓸ ꓔꓬ ꓟꓶ ꓠꓹ ꓟ ꓐꓱ ꓶ ꓒꓵꓽ ꓗꓹ ꓬꓰ ꓠꓬꓲ ꓔ ꓟ ꓟꓬꓱꓽ꓾ ꓞꓳ ꓤ ꓔꓯ ꓟꓲ ꓓꓳꓽ ꓙꓳ ꓙꓳ ꓢꓯꓸ ꓔꓬ ꓟꓶ ꓠꓹ ꓟ ꓐꓱ ꓶ ꓬꓲ ꓪꓽ ꓔꓯ ꓬꓰ ꓙ ꓔ ꓙ ꓠꓹ ꓟ ꓟꓬꓱꓽ꓾ ꓔꓱꓹ ꓚꓵˍ ꓟ ꓔꓯ ꓧꓪ ꓠꓹ ꓟ ꓟꓬꓱꓽ ꓣꓳ ꓠꓯꓸꓼ ꓗꓪ ꓙꓳˍ ꓡꓳ꓿ ꓞꓳ ꓤ ꓕꓲ ꓣꓳ ꓪ ꓙꓲꓽ ꓪꓽ ꓐꓯˍ ꓟ ꓠꓬ ꓞꓳ ꓤ ꓢꓯꓸ ꓔꓬ ꓠꓹ ꓟ ꓟꓽ ꓐꓬ ꓡꓰ ꓠꓹ ꓟ꓾ ꓞꓳ ꓤ ꓔꓯ ꓠꓱꓸ ꓡꓰ ꓝꓲˍ ꓟ ꓵ ꓡꓰ ꓝꓲˍ ꓟ ꓟꓽ ꓗꓷ ꓡꓰ ꓠꓹ ꓟ꓾ ꓞꓳ ꓤ ꓜꓶꓻ ꓠꓬ ꓐꓲ ꓜꓲꓼˍ ꓟ ꓜꓶꓻ ꓗꓷ ꓡꓰ ꓠ ꓗꓪ ꓛꓲ ꓢꓯꓸ ꓔꓬ ꓟꓶ ꓠꓹ ꓟ ꓐꓱ ꓶ ꓬꓲ ꓟꓶꓽ ꓗꓪ ꓕꓲ ꓞꓲꓼ ꓕꓲ ꓑ ꓟ ꓢꓯꓼ ꓟꓬ ꓐꓯˍ ꓟ ꓐꓲ ꓜꓲꓼˍ ꓟ ꓔꓯ ꓑꓯꓹ ꓟꓶ ꓠꓹ ꓟ ꓐꓱ ꓶ ꓟꓽ ꓓ ꓬꓴ ꓚꓬꓹ ꓟ ꓥ ꓡꓳ꓿ ꓖꓳ ꓟ ꓑꓶꓸ ꓓꓴ ꓠꓲ ꓞꓳ ꓤ ꓕꓲ ꓣꓳ ꓪ ꓙꓲꓽ ꓪꓽ ꓐꓯˍ ꓠꓬ ꓞꓳ ꓤ ꓮꓽ ꓙꓵ ꓐꓱ ꓶ ꓙꓲˍ ꓟ ꓢꓯꓼ ꓕꓵꓼ ꓠꓹ ꓟ ꓔꓯ ꓐꓯ ꓠꓲꓹ ꓫꓵˍ ꓟ ꓥ ꓪ꓿ ꓕꓱ ꓟꓬꓱꓽ ꓗꓪ ꓛꓲ ꓬꓳꓸ ꓚꓬꓹ ꓟ ꓞꓳ ꓤ ꓪ ꓙꓲꓽ ꓪꓽ ꓟꓽ ꓪ ꓡꓰ ꓠꓬ ꓞꓳ ꓤ ꓕꓲ ꓣꓳ ꓢꓯꓸ ꓔꓬ ꓟ ꓠꓬ ꓠꓻ ꓫꓵꓽ ꓠꓻ ꓐꓽ ꓓꓰ ꓓꓽ ꓟ ꓑꓯꓹ ꓟꓶ ꓢꓲ ꓠꓻ ꓔꓬ ꓟ ꓐꓬꓺ ꓡꓰˍ ꓟ ꓐꓰ ꓪꓽ ꓡꓰ ꓧꓳ ꓫꓱꓹ ꓡꓰ ꓧꓪ ꓡꓳ꓿ ꓖꓳ ꓟ ꓑꓶꓸ ꓓꓴ ꓠꓲ ꓞꓳ ꓤ ꓕꓲ ꓣꓳ ꓪ ꓙꓲꓽ ꓪꓽ ꓞꓳ ꓡꓰ ꓠꓬ ꓝꓮꓲ ꓕꓲ ꓧꓪꓹ ꓪ ꓠꓹ ꓟ ꓐꓱ ꓶ ꓞꓳ ꓤ ꓕꓲ ꓣꓳ ꓡꓰ ꓕꓲ ꓣꓳ ꓠꓯꓸꓼ ꓗꓪ ꓟꓬꓱꓽ ꓓꓽ ꓟ ꓟꓯꓻ ꓠ ꓗꓹ ꓡꓳ꓿ ꓞꓳ ꓤ ꓕꓲ ꓣꓳ ꓪ ꓙꓲꓽ ꓪꓽ ꓐꓱ ꓶ ꓔꓳꓹ ꓙ ꓐ ꓡ ꓟ ꓡꓳꓸ ꓙ ꓑꓳꓽ ꓙ ꓔ ꓙ ꓐ ꓡ ꓟ ꓗꓴꓷꓼ ꓙꓲꓽ ꓚꓱꓹ ꓶꓻ ꓡꓯꓼ ꓟꓴ ꓚꓱꓹ ꓞꓳ ꓙꓳ ꓢꓯꓸ ꓔꓬ ꓚꓱꓹ ꓔꓯ ꓕꓲ ꓠꓲꓹ ꓕꓲ ꓪꓽ ꓢꓲ ꓚꓰ ꓢꓷ ꓔꓬ ꓠꓹ ꓟ ꓬꓴ ꓚꓬ ꓡꓳ꓿ ꓞꓳ ꓤ ꓕꓲ ꓣꓳ ꓪ ꓙꓲꓽ ꓪꓽ ꓔꓯ ꓮ ꓕꓯꓽ ꓥ ꓟꓲ ꓟꓽ ꓐꓬꓺ ꓡꓰ ꓠ ꓗꓽ ꓕ ꓙ ꓟ ꓙꓲꓽ ꓗ ꓔꓯ ꓗꓴꓷꓼ ꓘꓴꓽ ꓗꓪ ꓔꓶ ꓠ ꓗꓹ ꓡꓳ꓿ ꓞꓳ ꓤ ꓕꓲ ꓣꓳ ꓪ ꓙꓲꓽ ꓪꓽ ꓠꓬ ꓞꓳ ꓤ ꓕꓲ ꓣꓳ ꓢꓯꓸ ꓔꓬ ꓠꓹ ꓟ ꓟꓽ ꓙꓳ ꓟꓽ ꓓ ꓟ ꓪ ꓙꓲꓽ ꓪꓽ ꓥ ꓡꓳ꓿ ꓖꓳ ꓟ ꓑꓶꓸ ꓓꓴ ꓠꓲ ꓚꓲꓸ ꓛꓬ ꓪ ꓠꓬꓲ ꓔ ꓟ ꓪ ꓙꓲꓽ ꓪꓽ ꓔꓯ ꓟꓽ ꓟꓶꓽ ꓟꓽ ꓐꓬꓺ ꓡꓰ ꓠ ꓞꓳ ꓞꓳꓹ ꓕꓲ ꓔ ꓟ ꓥꓲꓸ ꓔ ꓟ ꓟꓽ ꓙꓳ ꓡꓰ ꓠ ꓮ ꓕꓯꓽ ꓥ ꓟꓲ ꓗꓽ ꓕ ꓟ ꓡꓳꓸ ꓙ ꓟ ꓙꓳ ꓠ ꓔ ꓥ꓿ ꓟ-ꓣꓲ-ꓬ ꓮ-ꓓꓯ-ꓡ ꓮꓽ-ꓔꓯ-ꓗꓳ-ꓡꓯ ꓐꓯ ꓢꓴ ꓟ ꓡꓰ ꓐꓯ ꓟ ꓠꓬ ꓞꓳ ꓡꓰˍ ꓟ ꓟꓽ ꓙꓳ ꓡꓰˍ ꓟ ꓞꓳ ꓤ ꓕꓯ ꓣꓳ ꓪ ꓙꓵꓽ ꓪ ꓔꓯ ꓝꓮꓲ ꓕꓲ ꓧꓪꓹ ꓪ ꓠ ꓟꓽ ꓢꓯꓼ ꓕꓵꓼˍ ꓟ ꓬꓲ ꓜꓴꓻ ꓬꓲ ꓟꓯꓼ ꓠꓬ ꓠꓻ ꓔꓬ ꓟ ꓬꓲ ꓜꓴꓻ ꓬꓲ ꓟꓯꓼ ꓡꓰ ꓐꓰ ꓕꓲ ꓡꓰ ꓥ ꓡꓳ꓿ ꓕꓱ ꓡꓰ ꓟꓲ ꓠꓯ ꓞꓳ ꓤ ꓪ ꓙꓵꓽ ꓪ ꓔꓯ ꓟꓽ ꓪ ꓟ ꓠꓬ ꓙꓴˍ ꓟ ꓙꓴ ꓢꓲ ꓦꓲ ꓔꓶ ꓠ ꓗꓪ ꓛꓲ ꓠꓬꓲꓸ ꓔ ꓟ ꓬꓲ ꓜꓴꓻ ꓬꓲ ꓟꓯꓼ ꓗꓪ ꓔꓳꓹ ꓜꓳꓽ ꓔꓬ ꓟ ꓥ ꓪ꓿ ꓮꓽ-ꓙꓲ-ꓓꓲ-ꓠ ꓗꓪ ꓥꓪ ꓠꓴꓽ ꓕꓱ ꓡꓰ ꓔꓳꓹ ꓜꓳꓽ ꓠꓬꓲ ꓪ꓿ ꓚꓲ ꓛꓬ ꓦꓲ ꓗꓪ ꓢꓲ ꓡꓲ ꓐꓰ ꓔꓬ ꓟꓽ ꓐ ꓡ ꓟ ꓬꓲ ꓙꓲ ꓙꓳ ꓡꓰ ꓪ ꓐꓰ ꓕꓱ ꓡꓱ ꓐꓯ ꓡꓳ ꓬꓳ꓿ ꓞꓳ ꓤ ꓪ ꓙꓵꓽ ꓪ ꓔꓯ ꓓꓰꓽˍ ꓟ ꓐꓯˍ ꓟ ꓬꓲ ꓙꓲ ꓗꓪ ꓠꓬ ꓗꓴꓷꓼ ꓙꓲꓽ ꓚꓱꓹ ꓗꓪ ꓟ ꓑ ꓔꓲ ꓗꓪ ꓚꓳꓸ ꓖꓶ ꓡꓯ ꓐꓯˍ ꓟ ꓓꓰꓽ ꓔꓬ ꓟ ꓟꓽ ꓥ꓿ ꓕꓱ ꓟ ꓔꓯ ꓑ ꓔꓲ ꓗꓪ ꓐꓰ ꓖꓶ ꓟꓽ ꓐ ꓡ꓿ ꓕꓱ ꓟ ꓔꓯ ꓙꓲ-ꓢꓴ ꓢꓲꓽ ꓒ ꓪꓸ ꓔꓲꓸ ꓥ ꓟꓲ ꓖꓶ ꓟꓽ ꓐ ꓡ꓿ ꓕꓱ ꓟ ꓠꓬ ꓚꓲ ꓛꓬ ꓪ ꓙꓵꓽ ꓪ ꓙꓳˍ ꓟ ꓔꓯ ꓑꓲꓸ ꓦ ꓟ ꓠꓬꓲꓸ ꓦ ꓟ ꓠꓯꓸꓼ ꓗꓪ ꓚꓳ ꓝꓮꓲ ꓕꓲ ꓧꓪꓹ ꓟꓳꓻ ꓡ ꓠꓹ ꓟ ꓝꓮꓲ ꓕꓲ ꓧꓪꓹ ꓓꓳ ꓡ ꓠꓹ ꓟ ꓐꓱ ꓢꓯꓼ ꓕꓵꓼ ꓔꓬ ꓟ ꓢꓷꓸ ꓥ ꓪ꓿ ꓕꓱ ꓕꓲ ꓘꓴꓸ ꓗꓪ ꓐꓯ ꓟꓴ ꓢꓯꓸ ꓟ ꓠꓬ ꓗꓴꓷꓼ ꓙꓲꓽ ꓢꓴ ꓠꓯꓸꓼ ꓗꓪ ꓐꓰ ꓶꓼ ꓡ ꓟ ꓙꓵꓽ ꓪ ꓟꓽ ꓥ꓿ ꓟꓲ ꓠꓯ ꓞꓳ ꓤ ꓕꓲ ꓣꓳ ꓒꓬꓱꓼ ꓡ ꓕꓯ ꓚꓲ ꓛꓬ ꓪ ꓙꓵꓽ ꓪ ꓠꓬ ꓚꓵ ꓚꓵ ꓙꓳˍ ꓥ ꓐꓯˍ ꓟ ꓬꓲ ꓟꓸ ꓟꓲꓽ ꓥ ꓡꓳ꓿ ꓚꓲ ꓛꓬ ꓔꓲ ꓚꓲ ꓛꓬ ꓞꓳ ꓕꓲ ꓔ ꓟ ꓟꓽ ꓙꓳ ꓒꓴ ꓒꓴ ꓡꓯꓽ ꓡꓯꓽ ꓔꓬ ꓐ ꓡ ꓟ ꓙꓽ ꓜꓲꓼ ꓠꓲꓹ ꓢꓲ ꓠꓲꓹ ꓐꓰ ꓢꓯꓼ ꓪꓽ ꓗꓪ ꓚꓳ ꓚꓲ ꓛꓬ ꓞꓲꓼ ꓚꓲ ꓛꓬ ꓕꓲ ꓦꓲ ꓢꓴ ꓚꓲ ꓛꓬ ꓜꓴ ꓠꓯꓸꓼ ꓗꓪ ꓚꓲ ꓛꓬ ꓗꓴꓷꓼ ꓠꓯꓸꓼ ꓗꓪ ꓕꓲ ꓡꓱ ꓫꓵꓽ ꓞꓳ ꓤ ꓪ ꓙꓵꓽ ꓪ ꓔꓯ ꓓꓰꓽ ꓔꓬ ꓟ ꓢꓷꓸ ꓥ ꓪ꓿ ꓖꓳ ꓟ ꓑꓶꓸ ꓓꓴ ꓠꓲ ꓠꓬꓲꓸ ꓔ ꓟ ꓞꓳ ꓕꓲ ꓔ ꓟ ꓢꓲꓽ ꓒ ꓐꓴ ꓠꓬ ꓟꓲ ꓠꓯ ꓞꓳ ꓤ ꓕꓲ ꓣꓳ ꓡꓰ ꓕꓲ ꓣꓳ ꓪ ꓙꓵꓽ ꓪ ꓔꓯ ꓠꓬꓲꓸ ꓔ ꓟ ꓥ ꓡꓳ꓿ ꓣꓳ ꓟꓲ ꓠꓯ ꓞꓳ ꓤ ꓪ ꓙꓵꓽ ꓪ ꓠꓬ ꓙꓲ-ꓢꓴ ꓢꓲꓽ ꓒ ꓡꓰ ꓖꓶ ꓔ ꓟ ꓟꓽ ꓥ꓿ ꓞꓳ ꓤ ꓠꓯꓸꓼ ꓗꓪ ꓚꓵ ꓚꓵ ꓪ ꓙꓵꓽ ꓪ ꓙꓳˍ ꓟ ꓥ ꓡꓳ꓿ ꓖꓳ ꓡꓱ ꓠꓬꓲ ꓠꓬꓲꓸ ꓔ ꓟ ꓙꓲ-ꓢꓴ ꓢꓲꓽ ꓒ ꓐꓴ ꓔꓯ ꓣꓳ ꓠꓬ ꓒꓳꓹ ꓔꓴ ꓢꓲ ꓡꓲꓹ ꓙꓵꓻ ꓟ ꓔꓯ ꓑꓯꓹ ꓟꓶ ꓠꓹ ꓟ ꓟꓲ ꓠꓯ ꓞꓳ ꓤ ꓪ ꓙꓵꓽ ꓪ ꓔꓯ ꓪ ꓠꓹ ꓟ ꓢꓯꓼ ꓕꓵꓼ ꓠꓹ ꓟ ꓠꓬ ꓣꓳ ꓕꓲ ꓣꓳ ꓡꓰ ꓕꓲ ꓣꓳ ꓠꓯꓸꓼ ꓗꓪ ꓟꓬꓱꓽ ꓓꓽ ꓟ ꓟꓯꓻ ꓠ ꓗꓹ ꓡꓳ꓿ ꓟꓸ ꓟꓲ ꓓꓯ ꓕꓱ ꓕꓲ ꓘꓴꓸ ꓗꓪ ꓠꓽ ꓢꓲ ꓓꓴ ꓥꓳ꓿